ꓚꓬꓴ ꓟꓲ ꓠꓯ ꓔꓲ ꓓꓳ ꓐꓳ꓿ ꓬꓲ ꓟ ꓑꓯ ꓑꓯ ꓓꓰ ꓓ ꓪ ꓡꓰ ꓕꓯ ꓟꓲ ꓡꓲ ꓘꓹ ꓐ ꓛꓲ ꓪ ꓡꓰ ꓟꓲ ꓡꓲ ꓘꓹ ꓓ ꓖꓴ ꓡꓰ ꓡ ꓫꓵ ꓓꓰ ꓓ ꓖꓴ ꓪ ꓟ ꓡꓰ ꓟ ꓡꓰ ꓮ ꓑ ꓚꓱ ꓟ ꓓꓰ ꓚ ꓡ ꓓ ꓬꓲ ꓧꓪ ꓧꓪ ꓬꓲ ꓑ ꓠꓽ ꓠꓲ ꓕꓯ ꓗꓪ ꓐꓶ ꓡ ꓓꓰ ꓪ ꓓꓰ ꓛꓳ ꓪꓰ ꓠꓲ ꓖꓬ ꓥ ꓔ ꓤ ꓟꓶ ꓡ ꓓ ꓖꓴ ꓔꓶ ꓟꓶ ꓡ ꓫꓵ ꓓꓰ ꓓ ꓖꓴ ꓔꓶ ꓓꓰ ꓓꓰ ꓟ ꓩ ꓡ ꓓꓴ ꓥꓳ ꓐꓯ ꓓꓴ ꓟ ꓑ ꓠꓲ ꓕꓲ ꓟ ꓓꓰ ꓖꓬ ꓥ ꓗꓷ ꓠꓯ ꓮ ꓠꓲ ꓠꓲ ꓪꓴ ꓔꓯ ꓢꓲ ꓜꓶ ꓡ ꓓꓰ ꓟ ꓡꓰ ꓮ ꓠꓲ ꓠꓲ ꓮ ꓑ ꓮ ꓡꓲ ꓗꓹ ꓛꓲ ꓓꓴ ꓫꓵ ꓓꓰ ꓟ ꓩ ꓡ ꓟ ꓘꓰ ꓕꓲ ꓑ ꓠꓽ ꓠꓲ ꓖꓲ ꓪꓴꓸ ꓔꓴ ꓪ ꓞꓳ ꓘꓹ ꓕꓲ ꓘꓹ ꓕꓲ ꓘꓹ ꓕꓲ ꓟ ꓩ ꓡ ꓠꓲ ꓟ ꓕꓯ ꓮ ꓠꓬꓲ ꓗꓹ ꓛꓲ ꓕꓲ ꓟ ꓠꓲ ꓘꓶꓽ ꓢꓲ ꓓꓰ ꓘꓹ ꓟ ꓕꓲ ꓟ ꓠꓲ ꓘꓹ ꓟ ꓢꓲ ꓕꓲ ꓫꓬꓹ ꓕ ꓪꓰ ꓓ ꓧꓳ ꓠꓲ ꓕꓲ ꓟ ꓠꓲ ꓟ ꓡ ꓓꓰ ꓘꓹ ꓟ ꓟ ꓡ ꓓꓰ ꓘꓹ ꓙ ꓖꓴ ꓟ ꓫꓵ ꓫꓬꓹ ꓧꓳ ꓟ ꓠꓲ ꓬꓲ ꓓꓵ ꓠꓲ ꓪꓽ ꓔꓲ ꓪꓽ ꓡꓰ ꓓꓰ ꓓ ꓥ ꓛꓲ ꓐꓰ ꓪ ꓬꓲ ꓕꓳ ꓡ ꓠꓯ ꓕꓲ ꓟ ꓠꓲ ꓮ ꓟꓶ ꓟꓶ ꓡ ꓓꓰ ꓙ ꓖꓴ ꓟ ꓙꓲ ꓟ ꓙ ꓓꓰ ꓪꓴ ꓡꓰ ꓖꓼ ꓫꓴ ꓗꓳ ꓓꓳ ꓟꓽ ꓡ ꓓꓰ ꓘꓹ ꓟ ꓗꓷ ꓐꓲ ꓗꓴ ꓢ ꓗꓷ ꓪꓽ ꓜꓲ ꓐꓲ ꓛꓲ ꓔꓬ ꓔ ꓬꓰ ꓪ꓿ ꓠꓽ ꓓꓰ ꓘꓹ ꓟ ꓠꓽ ꓠꓬ ꓐꓯ ꓛꓲ ꓡ ꓥ ꓡ ꓛꓲ ꓡ ꓔꓬ ꓪ꓿ ꓪ ꓠꓲ ꓓꓳ ꓟꓬꓱ ꓟ ꓠꓲ ꓓꓰ ꓗꓳ ꓣꓳ ꓛꓲ ꓫꓵ ꓗꓷ ꓬꓰ ꓐꓳ꓿ ꓪ ꓙ ꓐꓲ ꓜꓲ ꓠꓲ ꓖꓲ ꓠꓹ ꓓ ꓟ ꓓꓰ ꓕꓳ ꓟ ꓓꓯ ꓙ ꓖꓴ ꓫꓵ ꓫꓬ ꓐꓳ ꓢꓲ ꓕꓲ ꓟ ꓟ ꓡ ꓫꓵ ꓓꓰ ꓓ ꓖꓴ ꓪ꓿ ꓠꓬꓲ ꓡ ꓫꓵ ꓓꓰ ꓓ ꓖꓴ ꓪ꓿ ꓠꓬꓲ ꓟ ꓠꓲ ꓓ ꓖꓴ ꓚ ꓓꓴ ꓟ ꓪꓴꓸ ꓚꓬꓴ ꓓ ꓖꓴ ꓪ꓿ ꓮ ꓦꓬꓲ ꓮ ꓠꓬꓲ ꓗꓹ ꓛꓲ ꓐꓳ ꓕꓲ ꓟ ꓡ ꓡꓳ ꓪ ꓖꓶ ꓕꓲ ꓟ ꓫꓵ ꓕꓲ ꓮ ꓑ ꓢꓲ ꓛꓲ ꓙꓲ ꓙꓲ ꓡꓯ꓿ ꓑ ꓠꓲ ꓕꓲ ꓟ ꓡ ꓫꓵ ꓓꓰ ꓓ ꓖꓴ ꓙꓰ ꓕꓲ ꓟ ꓡ ꓫꓵ ꓓꓰ ꓪ꓿ ꓛꓲ ꓛꓲ ꓫꓵ ꓬꓰ ꓬꓲ ꓐꓯ ꓓꓰ ꓑ ꓙꓳ ꓠꓲ ꓗꓹ ꓑꓳ ꓕꓲ ꓟ ꓡ ꓫꓵ ꓓꓰ ꓗꓹ ꓪ꓿ ꓮ ꓠ ꓕꓲ ꓠꓬꓲ ꓣꓳ ꓜꓲꓽ ꓣꓳ ꓬꓰ ꓕꓲ ꓗꓪ ꓪ ꓫꓵ ꓣꓳ ꓛꓲ ꓜꓲꓽ ꓬꓰ ꓛ ꓪ꓿ ꓢꓯꓼ ꓘꓹ ꓕꓲ ꓞꓲ ꓦꓲ꓿ ꓮ ꓟ ꓠꓲ ꓟꓽ ꓡ ꓫꓵ ꓓꓰ ꓗꓪ ꓠꓲ ꓞꓲ ꓦꓲ ꓪ꓿ ꓕꓯ ꓗꓷ ꓐꓬ ꓥ꓿ ꓕꓲ ꓗꓪ ꓡ ꓫꓵ ꓓꓰ ꓦ ꓚ ꓟ ꓕꓲ ꓗꓪ ꓓꓰ ꓕꓯ ꓟ ꓫꓵ ꓦꓲ ꓡ ꓗꓪ ꓡ ꓫꓵ ꓦꓲ ꓡ ꓕꓯ ꓕꓲ ꓟ ꓠꓲ ꓜꓲ ꓐꓲ ꓓꓰ ꓘꓹ ꓟ ꓗꓹ ꓬ ꓥꓳ ꓡ ꓫꓵ ꓓꓰ ꓓꓽ ꓗꓪ ꓗꓹ ꓔꓯ ꓛꓳ ꓮ ꓟꓶ ꓛꓳ ꓙꓳ ꓓꓰ ꓡ ꓕꓯ ꓕꓲ ꓡꓰ ꓗꓪ ꓛꓲ ꓡ ꓥꓳ ꓜꓲ ꓐꓲ ꓓꓰ ꓘꓹ꓿ ꓗꓪ ꓠꓲ ꓘꓹ ꓕꓲ ꓗꓪ ꓣꓳ ꓗꓳ ꓗꓳ ꓠꓽ ꓠꓲ ꓕꓯ ꓓꓴ ꓓꓽ ꓘꓹ ꓪ ꓛꓳ ꓒ ꓘꓹ ꓗꓷ ꓐꓰ ꓓꓻ ꓥꓳ꓿ ꓙ ꓖꓴ ꓙꓲ ꓖꓴ ꓠꓽ ꓕꓲ ꓗꓪ ꓙꓳ ꓮꓲ ꓫꓵ ꓕꓲ ꓘꓪ ꓠꓽ ꓠꓲ ꓓꓴ ꓓꓽ ꓘꓹ ꓠꓽ ꓠꓲ ꓛꓳ ꓒ ꓙ ꓖꓴ ꓟ ꓠꓽ ꓗꓷ ꓙ ꓟ ꓕꓯ ꓙ ꓖꓴ ꓙꓲ ꓖꓴ ꓬꓰ ꓠꓽ ꓕꓲ ꓐꓯ ꓠꓽ ꓟ ꓠꓲ ꓢꓲ ꓠꓲ ꓢꓴ ꓦꓲ ꓕꓯ ꓗꓪ ꓢꓴ ꓢꓴ ꓕꓯ ꓠꓲ ꓛꓳ ꓒ ꓐꓴ ꓕꓯ ꓮ ꓪꓰ ꓟ ꓠꓲ ꓢꓲ ꓔ ꓙꓳ ꓞꓲ ꓔ ꓔ ꓮ ꓠꓬ ꓥ ꓮꓲ ꓘꓶꓻ ꓙ ꓚꓵ ꓟ ꓕꓲ ꓟ ꓠꓲ ꓖꓽ ꓓꓰ ꓟꓬꓱ ꓟ ꓖꓽ ꓓꓰ ꓡꓳ ꓒꓱ ꓟ ꓥꓳ꓿ ꓙ ꓖꓴ ꓟ ꓠꓲ ꓢꓲ ꓑꓯ ꓫꓵ ꓙꓲ ꓟ ꓔ ꓡꓰ ꓫꓬꓹ ꓦ ꓪ ꓔꓯ ꓗꓷ ꓡꓶꓽ ꓡꓰ ꓪ ꓗꓷ ꓠꓽ ꓗꓷ ꓗꓹ ꓛꓲ ꓟꓲ ꓟꓬ ꓢꓲ ꓒꓯꓹ ꓠꓬ ꓓꓴ ꓠꓲ ꓞꓲ ꓔ ꓙꓲ ꓔꓲ ꓙꓲ ꓟ ꓐꓯ ꓠꓲ ꓠꓹ ꓪ ꓫꓵ ꓓꓰ ꓐꓯ ꓡꓯ ꓠꓲ ꓫꓵ ꓓꓰ ꓮ ꓡꓲ ꓖꓲ ꓖꓴ ꓟ ꓓ ꓐꓯ ꓓꓴ ꓟ ꓬꓲ ꓘꓪ ꓗ ꓣꓳ ꓫꓬ ꓙꓳ ꓕꓯ ꓛꓳ ꓠꓬꓲ ꓮ ꓠꓬꓲ ꓛꓲ ꓓꓰ ꓓꓴ ꓟ ꓗ ꓐꓳ ꓟ ꓠꓲ ꓠꓲ ꓙꓲ ꓥꓪ ꓔꓶ ꓟ ꓗꓪ ꓗꓪ ꓥꓪ ꓔꓴ ꓬꓰ ꓐꓳ ꓗꓪ ꓙꓳ ꓕꓯ ꓗꓹ ꓠꓯ ꓗꓹ ꓛꓬ ꓡꓰ ꓗꓪ ꓗꓪ ꓟ ꓠꓲ ꓡꓲ ꓢꓴ ꓬꓲ ꓫꓵ ꓬꓰ ꓬꓰ ꓗꓷ ꓟ ꓡꓲ ꓢꓴ ꓡꓲ ꓒꓲ ꓦꓲ ꓟ ꓥ ꓠꓲ ꓫꓵ ꓠꓲ ꓡ ꓫꓵ ꓬꓰ ꓠꓴ ꓪꓽ ꓔꓲ ꓪꓽ ꓪꓽ ꓗꓪ ꓗꓪ ꓟ ꓡꓲ ꓢꓴ ꓫꓵ ꓬꓰ ꓔꓴ ꓮ ꓠꓯ ꓠꓬꓲ ꓐꓯ ꓠꓬꓲ ꓜꓲ ꓪ ꓙꓬ ꓕ ꓗꓹ ꓡ ꓟꓲ ꓡꓲ ꓘꓹ ꓟ ꓥ꓿ ꓟꓲ ꓡꓲ ꓘꓹ ꓗꓪ ꓛꓲ ꓪ ꓡꓰ ꓟꓲ ꓡꓲ ꓘꓹ ꓔ ꓗꓪ ꓡꓰ꓿ ꓔ ꓐꓴ ꓓꓵꓽ ꓕꓽ ꓐꓯ꓿ ꓔ ꓐꓴ ꓓꓵꓽ ꓐꓯ ꓓꓵꓽ ꓡꓰ꓿ ꓕꓲ ꓟ ꓠꓽ ꓠꓲ ꓕꓱ ꓟꓲ ꓚ ꓐꓴ ꓓꓽ ꓖꓴ ꓟ ꓥ ꓪ꓿ ꓚ ꓐꓴ ꓟꓲ ꓡꓲ ꓘꓹ ꓟ ꓔꓯ ꓟꓲ ꓡꓲ ꓕꓲ ꓢꓲ ꓥ ꓟꓲ ꓡꓲ ꓘꓹ ꓢꓲ ꓥ꓿ ꓕꓱ ꓗꓪ ꓠꓽ ꓮ ꓙꓲ ꓡꓳ ꓟ ꓠꓽ ꓠꓲ ꓛꓲ ꓛꓲ ꓤ ꓔꓬ ꓟ ꓓꓽ ꓖꓴ ꓐꓲ ꓕꓲ ꓟ ꓐꓯ ꓕꓲ ꓟ ꓕꓱ ꓓꓽ ꓖꓴ ꓐꓲ ꓕꓲ ꓤ ꓔꓬ ꓟ ꓔꓯ ꓚꓬꓴ ꓫꓵ ꓛꓲ ꓥ꓿ ꓮ ꓟ ꓠꓽ ꓠꓲ ꓕꓲ ꓟ ꓔꓯ ꓕꓲ ꓬꓲ ꓙꓲ ꓐꓱ ꓟ ꓕꓲ ꓡꓰ ꓛꓳ ꓗꓹ ꓗꓹ ꓓ ꓥ꓿ ꓮ ꓠꓲ ꓕꓲ ꓘꓪ ꓦ ꓠꓬ ꓕꓲ ꓘꓪ ꓙꓳ ꓮ ꓡꓯ ꓔꓯ ꓖꓲ ꓓꓰ ꓐꓹ ꓖꓴ ꓢꓯ꓿ ꓮ ꓠꓬꓲ ꓐꓲ ꓓꓴ ꓟ ꓠꓽ ꓙ ꓠꓽ ꓠꓯ ꓠꓽ ꓑꓶꓸ ꓠꓽ ꓳ꓿ ꓮ ꓠꓲ ꓟꓲ ꓔꓳ ꓐꓷ ꓙꓳ ꓖꓴ ꓙꓳ ꓣꓱ ꓫꓵ ꓟꓳ ꓟꓳ ꓓꓰ ꓣꓱ ꓓꓳ ꓓꓰ ꓟꓳ꓿ ꓓꓽ ꓖꓴ ꓠꓽ ꓫꓵ ꓔ꓿ ꓓꓽ ꓖꓴ ꓪ ꓗꓪ ꓑ ꓚꓬꓴ ꓓꓰ ꓗꓪ ꓬꓰ ꓓꓵꓽ ꓠꓽ ꓠꓽ ꓚꓬꓴ ꓪ ꓓꓽ ꓪ꓿ ꓦ ꓑ ꓓꓰ ꓓꓽ ꓟꓳ ꓓꓳ ꓗꓷ ꓠꓲ ꓢꓲ ꓓꓰ ꓟ ꓗꓷ꓿ ꓕꓲ ꓑ ꓙꓳ ꓠꓽ ꓠꓲ ꓟꓽ ꓚ ꓐꓴ ꓟ ꓦꓬꓼ ꓪ꓾ ꓟꓽ ꓚ ꓐꓴ ꓡꓳ ꓒꓱ ꓪ꓿ ꓕꓲ ꓟ ꓪꓴꓽ ꓕꓲ ꓕꓳ ꓖꓲ ꓠꓽ ꓠꓬ ꓢꓳ ꓐꓴ ꓡ ꓓꓵꓽ ꓐꓯ ꓓꓳ ꓟ ꓛꓲ ꓐꓴ ꓡ ꓓꓵꓽ ꓪ ꓗꓪ ꓠꓲ ꓙꓲ ꓙꓲ ꓗꓹ ꓛꓲ ꓠꓽ ꓓꓵꓽ ꓟ ꓐꓴ ꓓꓳ ꓟ ꓮ ꓙꓵ ꓠꓲ ꓓꓵꓽ ꓖꓴ ꓟꓽ ꓓ ꓟ ꓑꓶꓸ ꓓꓴ ꓕꓲ ꓡꓰ ꓕꓲ ꓕꓳ ꓕꓲ ꓕꓳ ꓕꓲ ꓓꓵꓽ ꓟꓳ ꓡ ꓓꓳ ꓟ ꓪ꓿ ꓚꓱꓹ ꓘꓶ ꓡ ꓒ꓿ ꓕꓲ ꓗꓪ ꓖꓲ ꓠꓬꓲ ꓢꓴ ꓠꓲ ꓢꓷꓸ ꓓ ꓥꓳ ꓟ ꓖꓲ ꓠꓬꓲ ꓢꓴ ꓠꓲ ꓖꓽ ꓟ ꓓꓰ ꓠꓬꓲ ꓖꓶ ꓟ ꓖꓲ ꓠꓬꓲ ꓐꓷ ꓥꓳ꓿ ꓕꓲ ꓑ ꓠꓽ ꓠꓲ ꓕꓲ ꓐꓷ ꓡ ꓓꓱꓽ ꓗꓪ ꓛꓲ ꓓꓰ ꓪ꓿ ꓮ ꓠꓯ ꓮ ꓡꓯ ꓐꓷ ꓡ ꓓꓱꓽ ꓗꓪ ꓛꓲ ꓪ ꓕꓲ ꓮ ꓠꓹ ꓕꓲ ꓟ ꓐꓷ ꓡ ꓧꓳ ꓡꓳ ꓟ ꓪ꓿ ꓠꓲ ꓟ ꓡꓰ ꓓꓴ ꓪ ꓕꓲ ꓗ ꓬ ꓟ ꓕꓲ ꓐꓷ ꓡ ꓓꓱꓽ ꓪ꓿ ꓮ ꓠꓹ ꓐꓰ ꓖꓶ ꓦꓲ ꓟ ꓚꓲ ꓚꓲ ꓓꓳ ꓐꓴ ꓡꓰ ꓕꓲ ꓠꓲ ꓩꓴ ꓟ ꓧꓪ꓿ ꓕꓱ ꓗꓹ ꓮ ꓙꓲ ꓡꓴ ꓗꓹ ꓓꓰ ꓫꓵꓻ ꓡꓳ ꓕꓱ ꓗꓹ ꓕꓱ ꓗꓪ ꓙꓳ ꓠꓬ ꓘꓶ ꓐꓳ ꓬꓰ ꓪ ꓠꓹ ꓙꓳ ꓖꓲ ꓑꓶꓸ ꓡ ꓙꓳ ꓒ ꓕꓲ ꓡ꓿ ꓕꓱ ꓕꓱ ꓙꓳ ꓟꓲ ꓠꓯ ꓔꓲ ꓓꓳ ꓐꓳ꓿ ꓬꓲ ꓟ ꓑꓯ ꓑꓯ ꓓꓰ ꓓ ꓪ ꓡꓰ ꓕꓱ꓿ ꓮ ꓠꓹ ꓕꓲ ꓬꓲ ꓟ ꓑꓯ ꓑꓯ ꓙꓳ ꓬꓲ ꓓꓰ ꓢ ꓓꓰ ꓓꓰ ꓑꓶꓸ ꓠꓹ ꓑ꓿ ꓮ ꓑ ꓓꓶ ꓮ ꓡꓯ ꓖꓲ ꓟ ꓗꓪ ꓠꓲ ꓕꓲ ꓖꓲ ꓗꓹ ꓓ ꓟ꓿ ꓕꓳ ꓗꓹ ꓠꓹ ꓙꓳ ꓗꓪ ꓪꓽ ꓜꓲ ꓔꓲ ꓡ ꓓꓳ ꓗꓪ ꓠꓹ ꓑꓯ ꓑꓯ ꓓꓰ ꓓ ꓟ ꓬꓲ ꓟ ꓮ ꓠꓹ ꓕꓲ ꓫꓬꓹ ꓓꓳ ꓕꓳ ꓗꓪ ꓟꓯꓻ ꓓꓰ ꓫꓬꓹ ꓐꓳ ꓕꓲ ꓕꓲ ꓓꓵ ꓪ ꓠꓹ ꓬꓲ ꓓꓵ ꓟ ꓚꓬꓴ ꓙꓳ ꓫꓴ ꓡꓱ ꓦ ꓛꓲ ꓔꓳ ꓫꓵ ꓪꓽ ꓠꓲ ꓚ ꓩ ꓐꓳ ꓕꓲ ꓗ ꓢ ꓦꓲ ꓙ ꓦ꓿ ꓬꓲ ꓚꓬꓴ ꓕꓲ ꓔꓲ ꓔꓳ ꓟ ꓐꓳ ꓡ꓿ ꓙꓳ꓿ ꓮ ꓕꓲ ꓠꓲ ꓟ ꓔꓳ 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 ꓔ ꓟ꓿ ꓮ ꓠ ꓐꓶ ꓡ ꓓꓰ ꓟ ꓙꓲ ꓙꓲ ꓪꓴꓽ ꓓꓰ ꓟ ꓐꓳ꓿ ꓬꓲ ꓟ ꓪꓴꓽ꓿ ꓕꓲ ꓟ ꓦꓲ ꓟ ꓪ ꓠꓹ ꓮ ꓑ ꓓ ꓕꓲ ꓮ ꓠ ꓙꓳ ꓗꓪ ꓢꓯꓸ ꓓ ꓪꓯꓼ ꓓ ꓪ ꓕꓲ꓿ ꓬꓲ ꓟ ꓠꓽ ꓙꓳ ꓔꓯ ꓑ ꓪꓴꓽ ꓕꓲ ꓗꓹ ꓓꓳ꓿ ꓙꓳ ꓡꓳ ꓘꓳ ꓙꓳ ꓓꓵ ꓔꓯ ꓡ ꓓꓳ꓿ ꓕꓽ ꓙꓲ ꓡꓳ ꓕꓲ ꓟ ꓕꓲ ꓡꓰ ꓙꓳ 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 ꓕ ꓑꓳ ꓫꓴ ꓓꓯ ꓡꓳ ꓛꓬ ꓕꓯ꓿ ꓮ ꓠꓳ ꓐꓶ ꓡ ꓪꓴꓽ ꓗꓳ ꓠꓽ ꓟꓬꓲ ꓗꓳ ꓓꓵ ꓕꓲ ꓕꓲ ꓛꓱ ꓙꓳ ꓚ ꓐꓳ ꓟ ꓕꓲ ꓕꓲ ꓠꓬꓲ ꓐꓶ ꓘꓶ ꓐꓶ ꓦ ꓐꓯ ꓓꓳ ꓕꓲ ꓢꓲ ꓦ ꓐꓯ ꓪꓽ ꓕꓲ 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 ꓟ ꓢꓲ ꓦ ꓢ ꓕꓳ ꓐꓯ ꓕꓲ ꓕꓲ ꓟ ꓗꓷ ꓢ ꓕꓲ ꓗꓪ ꓕ ꓕꓲ ꓐꓯ ꓗꓪ ꓗꓷ ꓢꓲ ꓦ ꓓꓽ ꓠꓬꓲ ꓚ ꓠꓹ ꓕꓲ ꓬꓲ ꓗꓳ ꓓꓵ ꓟ ꓠꓬꓲ ꓔ ꓢ ꓟ ꓪ ꓟ ꓪꓽ ꓢꓲ ꓓꓽ ꓟ ꓪ ꓕꓲ ꓙꓳ ꓙꓳ ꓟꓲ ꓠꓯ ꓙꓳ ꓫꓴ ꓓꓯ ꓡ ꓓꓳ ꓕꓲ ꓘꓪ ꓠꓲ ꓗꓳ ꓓꓵ ꓗ ꓚꓵ ꓚꓵ ꓡꓰ ꓔ ꓕꓲ ꓗ ꓟ ꓠꓲ ꓚꓵ ꓚꓵ ꓕꓲ ꓗ ꓠꓴ ꓪꓴꓽ ꓗ ꓓꓳ ꓠꓴ ꓠꓬꓲ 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 ꓑ ꓔꓶ ꓐ ꓟ ꓔ ꓠꓴ ꓔꓯ ꓠꓽ ꓗ ꓓꓳ ꓠꓬꓲ ꓙꓳ ꓠꓽ ꓠꓽ ꓗ ꓠꓬ ꓟꓲ ꓓꓲ ꓢ ꓓꓯ ꓓ ꓥ꓿ ꓠꓽ ꓠꓯ ꓔꓱꓹ ꓓ ꓚꓰ ꓟꓲ ꓢꓲ ꓘꓪ ꓠꓽ ꓔꓯ ꓫꓵꓽ ꓗ ꓓ ꓠꓽ꓿ ꓠꓬ ꓮ ꓠꓽ ꓪꓴꓽ ꓗ ꓠꓴ ꓔꓯ ꓕꓲ ꓪꓴꓽ ꓔꓯ ꓬꓰ ꓟꓽ ꓟꓳꓻ ꓟ ꓔꓯ ꓟ ꓠꓲ ꓕꓲ ꓛꓲ ꓔꓬ ꓙꓳ ꓕꓲ ꓡꓰ ꓟ ꓠꓲ ꓠꓬ ꓑ ꓔꓯ ꓟ ꓠꓲ ꓮꓲ ꓗꓴ ꓓꓵ ꓑꓯ ꓑꓯ ꓡ ꓓꓳ ꓠꓽ ꓗꓪ ꓕꓲ ꓛꓱ ꓙꓳ ꓗꓴ ꓓꓵ ꓟ ꓪꓴꓽ ꓟ ꓔꓯ ꓬꓲ ꓓꓵ ꓚꓳ ꓔꓲ ꓔꓲ ꓗ ꓣꓳ ꓐꓳ ꓫꓵ ꓪꓰ ꓠꓬ ꓐꓳ ꓫꓬ ꓓꓯ ꓩ ꓐ꓿ ꓬꓲ ꓘꓪ ꓦꓲ ꓟ ꓛꓲ ꓛꓲ ꓔ ꓟ ꓙꓳ꓿ ꓪ ꓙꓲ ꓡꓳ ꓔꓳ ꓬꓰ ꓐꓳ꓿ ꓕꓱ ꓐꓴ ꓡ ꓓꓵꓽ ꓐꓯ ꓓꓳ ꓗꓪ ꓠꓲꓹ ꓛꓲ ꓪ ꓥ ꓠꓲ꓿ ꓬꓲ ꓟꓽ ꓞꓲ ꓔꓲ ꓓꓵꓽ ꓙ ꓟꓶ ꓟꓶ ꓓꓰ ꓔ ꓥ꓿ ꓕꓱ ꓕꓲ ꓟ ꓠꓽ ꓠꓲꓹ ꓦꓲ ꓟ ꓕꓲ ꓑꓯ ꓑꓯ ꓕꓲ ꓗ ꓬꓰ ꓐꓳ꓿ ꓠ ꓗꓹ ꓕꓲ ꓕꓱ ꓕꓲ ꓛꓱ ꓠꓽ ꓠꓲꓹ ꓙꓲ ꓙꓽ ꓗ ꓬꓰ ꓐꓳ꓿ ꓕꓲ ꓛꓱ ꓟ ꓠꓲ ꓑꓯ ꓑꓯ ꓕꓲ ꓪ ꓠꓲ ꓗ ꓬꓰ ꓫꓬ ꓐꓳ ꓓꓰ꓿ ꓕꓱ ꓛꓲ ꓔꓬ ꓠꓯꓸ ꓔꓯ ꓔꓯ ꓟꓽ ꓢꓲ ꓟꓽ ꓕꓱ ꓕꓲ ꓗꓪ ꓕꓲ ꓪ ꓟꓽ ꓠꓬꓲ ꓔ ꓛꓲ ꓚ ꓐꓳ ꓟ ꓠꓬ ꓓꓵꓽ ꓙ ꓟꓶ ꓠꓲꓹ ꓟꓽ ꓓ ꓙꓳ ꓠꓲꓹ ꓑ ꓕꓲ ꓠꓷꓹ ꓠꓷꓹ ꓑꓶꓸ ꓑꓶꓸ ꓔ ꓟ ꓕꓲ ꓘꓪ ꓬꓰ ꓦ ꓗꓹ ꓗ ꓮ ꓟꓯꓹ ꓠꓹ ꓡꓳ ꓕꓲ ꓑ ꓢꓲ ꓑ ꓕꓲ ꓣꓳ ꓠꓹ ꓡꓳ ꓫꓵ ꓑ ꓠꓬ ꓟꓯꓹ ꓠꓽ ꓙꓳ ꓥ ꓡꓯ ꓕꓲ ꓛꓱ ꓙ ꓔꓯ ꓡꓰ ꓟ ꓬꓲ ꓚ ꓟ ꓢꓲ ꓟ ꓕꓲ ꓔꓯ ꓠꓬ ꓚ ꓟ ꓙꓳ ꓠꓲꓹ ꓟꓽ ꓓ꓿ ꓮꓸ ꓙꓵ ꓡꓳ ꓕꓲ ꓟ ꓓꓯ ꓡꓳ ꓐ ꓠꓬꓲ ꓕꓱ ꓓꓴ ꓢ ꓕꓱ ꓓꓴ ꓡꓰ ꓗꓹ ꓬꓰ ꓐ꓿ ꓔ ꓟ ꓔꓯ ꓪ ꓠꓲ ꓒꓯꓹ ꓖ ꓧꓶ ꓕꓲ ꓕꓲ ꓗꓷ ꓔ ꓦ ꓮ ꓡꓲ ꓗꓷ ꓔ ꓦ ꓐꓯ ꓖꓶ ꓟ ꓠꓲ ꓖꓶ ꓫꓵ ꓔ ꓫꓵ ꓫꓵ ꓟ ꓔ ꓐꓯ ꓗꓴ ꓗꓴ ꓩ ꓩ ꓠꓬꓲ ꓚ ꓠꓹ ꓠꓲ ꓕꓲ ꓓꓶ ꓓ ꓗꓹ ꓦ ꓑ ꓡꓯ ꓫꓵ ꓕꓲ ꓟ ꓗꓴ ꓠꓲ ꓮ ꓠꓲ ꓢꓰ ꓬꓲ ꓚꓴ ꓡ ꓬꓰ ꓮ ꓗ ꓠꓬꓲ ꓕꓲ ꓚ ꓟ ꓠꓹ ꓐ ꓮ ꓠꓬꓲ ꓕꓲ ꓔꓳ ꓐ ꓛꓬ ꓬꓲ ꓠꓹ ꓕꓲ ꓐ ꓢꓰ ꓟ ꓚ ꓐꓴ ꓗꓪ ꓕꓲ ꓗ ꓮ ꓘꓪ ꓠꓬꓲ ꓡꓰ ꓢꓲ ꓢꓲ ꓐꓴ ꓢꓲ ꓠꓹ ꓟ ꓡꓲ ꓬꓲ ꓙꓰ ꓡꓳ ꓟ ꓔꓯ ꓣꓱꓽ ꓐꓬꓱ ꓔꓯ ꓕꓲ ꓟ ꓫꓵꓽ ꓚꓳ ꓔ ꓓꓴ ꓟ ꓐꓯ ꓪ ꓔꓯ ꓫꓵꓽ ꓚꓳ ꓔ ꓓꓴ ꓫꓵꓽ ꓚꓳ ꓪꓰ ꓓꓽ ꓣꓱꓽ ꓠꓯꓸ ꓪ ꓔꓯ ꓡꓳ ꓓꓰ ꓟ ꓟꓯꓼ ꓢꓷꓸ ꓠꓲ ꓙꓳ ꓡꓳ ꓓꓰ ꓙꓳ ꓣꓱꓽ ꓡꓳ ꓓꓰ ꓪ ꓡꓰ ꓓꓰ ꓢꓷꓸ ꓠꓲ ꓚꓳ ꓓꓴ ꓬꓲ ꓪꓰ ꓫꓬꓹ ꓐꓯ ꓟ ꓔꓯ ꓚꓳ ꓮ ꓠꓬꓲ ꓚꓳ ꓔ ꓚꓳ ꓗꓪ ꓔꓲ ꓫꓬꓹ ꓔ ꓚꓳ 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 ꓠꓬ ꓚꓳ ꓚꓳ ꓔꓲ ꓫꓬꓹ ꓟ ꓠꓬꓲ ꓕꓲ ꓑ ꓠꓲ ꓘꓳ ꓟ ꓡꓳ ꓘꓹ ꓐ ꓕꓱ ꓫꓵ ꓐ ꓛꓲ ꓡ ꓐ ꓪ ꓘꓴ ꓠꓬꓲ ꓙꓳ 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 ꓬꓰ ꓮ ꓕꓲ ꓑ ꓗꓷ ꓠꓲ ꓘꓶ ꓗꓹ ꓛꓲ ꓠꓽ ꓔꓲ ꓓꓳ ꓕꓲ ꓘꓹ ꓢꓲ ꓢꓲ ꓠꓽ ꓠꓬꓲ ꓓꓵ ꓦ ꓗꓴ ꓠꓽ ꓦ ꓗꓴ ꓠꓽ ꓕꓲ ꓟ ꓠꓲ ꓘꓳ ꓟ ꓡꓳ ꓘꓳ ꓟ ꓡꓳ ꓓ ꓖꓴ ꓟ ꓟ ꓡꓲ ꓟ ꓔꓯ ꓫꓬ ꓠꓬꓲ ꓛꓱ ꓫꓵ ꓠꓹ ꓛꓬ ꓮ ꓞꓹ ꓮ ꓑꓬ ꓠꓬꓲ ꓛꓱ ꓟꓲ ꓟꓲ ꓠꓬꓲ ꓗꓪ ꓕꓲ ꓕꓲ ꓟ ꓫꓵ ꓠꓹ ꓑꓸ ꓠꓹ ꓟ ꓔꓯ ꓚ ꓖꓬ ꓥꓳ꓿ ꓢꓲ ꓓ ꓖꓴ꓿ ꓫꓬ ꓟ꓿ ꓟꓲ ꓡꓲ ꓕꓲ ꓓ ꓖꓴ ꓐꓲ ꓗꓹ ꓔ꓿ ꓢꓲ ꓗꓳ ꓦ ꓪꓴꓸ ꓡꓰ ꓖꓶ ꓠꓲ ꓚꓲ ꓙꓲ ꓠꓹ ꓓꓵꓽ ꓙꓽ ꓕꓲ ꓘꓪ꓿ ꓟꓲ ꓞꓹ ꓚꓲ ꓞꓹ ꓟꓲ ꓟꓬ ꓚꓲ ꓛꓬ ꓕꓲ ꓑ ꓕꓲ ꓗꓪ ꓙꓲ ꓡꓳ ꓓꓰ ꓟꓳ ꓠꓹ ꓕꓲ ꓙꓴ ꓓꓵꓽ ꓢꓯ꓿ ꓚꓲ ꓚꓲ ꓐꓬ ꓟ ꓘꓪ ꓠꓹ ꓔꓯ ꓠꓲ ꓐꓲ ꓗꓹ ꓔ ꓟꓲ ꓟꓬ ꓠꓬꓲ ꓛꓬ ꓖꓬ ꓠꓲ ꓮꓽ ꓚꓵ ꓢꓲ ꓟꓽ ꓟ ꓔꓯ ꓟꓲ ꓡꓲ ꓕꓲ ꓡꓳ ꓟ ꓐꓲ ꓗꓹ ꓔ ꓠꓲ ꓛꓲ ꓤ ꓮ ꓖꓴ ꓐꓲ ꓗꓹ ꓔ꓿ ꓮ ꓟ ꓓ ꓖꓴ ꓪ ꓔꓯ ꓗꓷ ꓟꓲ ꓡꓲ ꓕꓲ ꓬꓰ ꓙꓲ ꓡꓳ ꓟ ꓠꓹ ꓠꓲ ꓛꓲ ꓔ ꓕꓲ ꓘꓪ ꓛꓲ ꓙꓽ ꓔꓯ ꓓꓵꓽ ꓢ ꓠꓲ ꓟ ꓕꓲ ꓬꓲ ꓐꓱ ꓠꓲ ꓛꓲ ꓟ ꓔꓯ ꓗꓷ ꓐꓲ ꓠꓹ ꓟ ꓟ ꓟꓲ ꓟꓲ ꓖꓶ ꓡ ꓔꓳ ꓪ ꓡ ꓪ ꓥ ꓟ ꓠꓲ ꓗꓳ ꓗꓳ ꓛꓳ ꓗ ꓡ ꓠꓲ ꓟ ꓠꓲ ꓗꓳ ꓑꓳ ꓪ ꓓꓲ ꓬꓲ ꓚꓳ ꓪ ꓢ ꓠꓲ ꓕꓲ ꓗ ꓫꓵ ꓫꓵ ꓓꓲ ꓬꓲ ꓚꓳ ꓐꓯ ꓗꓳ ꓟ ꓔ ꓐꓯ ꓕꓲ ꓕꓲ ꓗꓳ ꓟ ꓔ ꓙꓲ ꓟꓵ ꓔꓯ ꓛꓳ ꓥ ꓓꓴ ꓬꓲ ꓪ ꓠꓽ ꓠꓲ ꓟ ꓟꓳ ꓢꓲ ꓟ ꓗꓳ ꓪ ꓠꓲ ꓔꓯ ꓟꓲ ꓟꓲ ꓠꓲ ꓙꓲ ꓔꓬ ꓫꓵ ꓟ ꓔꓬ ꓙꓲ ꓔꓬ ꓔ ꓪ ꓪ ꓔꓯ ꓗꓪ ꓛꓳ ꓐꓲ ꓗꓳ ꓕꓳ ꓔꓬ ꓟ ꓪ ꓗꓷ ꓠꓲ ꓕꓯ ꓫꓵ ꓫꓬ ꓔꓯ ꓗꓪ ꓖꓲ ꓖꓲ ꓟꓳ ꓟ ꓙꓳ꓿ ꓔꓯ ꓫꓵ ꓫꓬ ꓖꓲ ꓟꓳ ꓟ ꓙꓳ ꓔꓬ ꓔꓬ ꓮ ꓠꓽ ꓔꓯ ꓒꓯꓹ ꓤ ꓢ ꓣꓳ ꓐꓯ ꓓꓳ ꓔꓯ ꓗꓳ ꓓꓰ ꓟ ꓙꓳ ꓟ ꓔꓯ ꓮ ꓠꓽ ꓑꓳ ꓔ ꓟꓲ ꓐꓲ ꓗꓳ ꓬꓲ ꓠꓽ ꓠꓬꓲ ꓐꓲ ꓗꓹ ꓔ ꓔꓯ ꓗꓳ ꓙ ꓐ ꓡꓰ ꓢ ꓢ ꓔꓯ ꓟ ꓠꓽ ꓠꓲ ꓔꓲ ꓫꓬ ꓔ ꓪꓰ ꓔ ꓖꓶ ꓟ ꓥ ꓟ ꓟ ꓡ ꓫꓵ ꓓꓰ ꓓ ꓖꓴ ꓪ ꓥ ꓟ ꓡꓰ ꓟ ꓡꓰ ꓮ ꓪ ꓗ ꓘꓶ ꓚ ꓗꓹ ꓠꓬꓲ ꓕꓲ ꓮꓲ ꓘꓴꓽ ꓖꓰ ꓢꓲ ꓐꓯ ꓟ ꓗꓴꓷ ꓓꓵꓽ ꓟ ꓗꓴꓷ ꓟꓽ ꓡ ꓫꓵꓸ ꓓꓵ ꓓꓽ ꓗꓪ ꓮ ꓠꓽ ꓕꓲ ꓢꓲ ꓒꓲꓽ ꓗꓳ ꓟ ꓐ ꓕꓲ ꓘꓪ ꓠꓲꓹ ꓐꓯ ꓟꓴ ꓓꓴ ꓒꓵꓽ ꓤ ꓟꓴ ꓓꓴ ꓤ ꓟꓽ ꓖꓲ ꓝꓲ ꓐ ꓟꓶ ꓠꓽ ꓮ ꓑ ꓚꓱꓹ ꓟꓽ ꓓꓯ ꓚ ꓡ ꓓ ꓮ ꓠꓽ ꓶꓼ ꓓ ꓐꓳ ꓡ ꓔꓲ ꓕꓲ ꓘꓪ ꓥꓳ ꓢꓲ ꓟ ꓠꓲ ꓟꓽ ꓡ ꓫꓵꓸ ꓓꓰ ꓡꓳ ꓟ ꓥ ꓪ ꓟꓽ ꓡ ꓡꓳ ꓪ ꓮ ꓡ ꓕꓲ ꓟ ꓤ ꓣꓱꓽ ꓢꓯꓸ ꓤ ꓠꓬꓲ ꓗꓹ ꓛꓲ ꓔ ꓟꓲ ꓟꓬ ꓠꓬꓲ ꓛꓲ ꓖꓶ ꓣꓱꓽ ꓕꓲ ꓗꓪ ꓠꓲ ꓙꓲ ꓙꓲ ꓚꓴ ꓗꓪ ꓔ ꓕꓱ ꓗꓪ ꓟꓽ ꓡ ꓫꓵꓸ ꓓꓰ ꓓꓽ ꓖꓴ ꓓꓰ ꓚ ꓙꓳ ꓟ ꓠꓽ ꓮ ꓠꓬꓲ ꓚ ꓗꓹ ꓛꓲ ꓠꓽ ꓠꓯ ꓟꓲ ꓡ ꓙꓲ ꓟ ꓛꓲ ꓛꓲ ꓤ ꓪꓰ ꓓꓳ ꓔꓯ ꓬꓲ ꓢ ꓕꓱ ꓟꓽ ꓡ ꓙꓲ ꓠꓽ ꓛꓲ ꓛꓲ ꓤ ꓐꓯ ꓓꓳ ꓟ ꓔꓯ ꓟ ꓕꓱ ꓟꓲ ꓦꓲ ꓮ ꓒꓲ ꓒꓲ ꓤ ꓚ ꓗꓹ ꓛꓲ ꓟ ꓑ ꓠꓽ ꓢꓯꓼ ꓓꓰ ꓔ ꓟ ꓕꓱ ꓮ ꓘꓰ ꓡꓰ ꓡꓰ ꓗꓷ ꓪ꓿ ꓮ ꓘꓰ ꓮ ꓫꓵ ꓚ ꓖꓴ ꓓ ꓕꓱ ꓮ ꓙꓲ ꓡꓳ ꓐꓯ ꓗꓷ ꓟꓽ ꓡ ꓙꓲ ꓡꓳ ꓠꓯ ꓟꓽ ꓡ ꓙꓲ ꓡꓳ ꓓꓳ ꓪ ꓐꓯ ꓛꓲ ꓛꓲ ꓤ ꓓꓰ ꓔ ꓟ ꓐꓯ ꓓꓳ ꓗꓷ ꓢꓲ ꓟꓴ ꓖꓳ ꓟ ꓔꓯ ꓑ ꓥ ꓠꓬꓲ ꓗꓪ ꓮ ꓠꓬꓲ ꓗꓪ ꓬꓲ ꓚ ꓚꓪ ꓥ ꓠꓬꓲ ꓞꓳ ꓕꓲ ꓚꓬ ꓮ ꓠꓽ ꓟꓲ ꓓꓳ ꓙꓳ ꓙꓳ ꓔꓬ ꓟ ꓕꓱ ꓡꓱ ꓚ ꓗꓹ ꓙꓳ ꓥꓳ ꓟ ꓮ ꓡꓯ ꓓꓳ ꓐ ꓓꓳ ꓚ ꓟ ꓗꓷ ꓥ ꓮ ꓙꓲ ꓡꓳ ꓟ ꓟꓽ ꓡ ꓙꓲ ꓢꓯꓼ ꓟ ꓔꓯ ꓠ ꓠꓹ ꓗꓹ ꓢꓲ ꓠꓳ ꓐꓯ ꓠꓲ ꓕꓲ ꓟ ꓔꓯ ꓟꓳꓻ ꓓ ꓡ ꓡ ꓠꓲ ꓫꓵꓻ ꓢꓴ ꓖꓶ ꓙꓳ ꓐꓷˍ ꓥꓳ ꓐꓯ ꓓꓴ ꓟ ꓥꓪ ꓖꓶ ꓠꓲ ꓧꓪꓸ ꓧꓪ ꓕꓲ ꓡꓰ ꓡ ꓡꓰ ꓐꓯ ꓓꓴ ꓟ ꓔꓯ ꓡꓰ ꓪꓴꓸ ꓠꓲ ꓫꓬ ꓕꓲ ꓧꓪꓸ ꓧꓪ ꓔꓯ ꓡꓰ ꓣꓳ ꓦꓲ ꓟꓲ ꓣꓳ ꓟꓲ ꓔꓯ ꓪꓴꓸ ꓡꓰ ꓢꓲ ꓙꓬ ꓐꓯ ꓓꓴ ꓟ ꓠꓯ ꓪꓴꓸ ꓠꓲ ꓠꓴ ꓪꓽ ꓗꓷ ꓘꓶꓸ ꓢꓲ ꓙꓬ ꓐꓷˍ ꓥꓳ꓿ ꓟꓲ ꓟꓲ ꓠꓽ ꓠꓲ ꓕꓲ ꓘꓪ ꓥ ꓖꓶ ꓠꓲ ꓚ ꓛꓲ ꓢꓲ ꓠꓲ ꓕꓲ ꓡꓰ ꓓꓵꓽ ꓟꓴ ꓩꓴ ꓡ ꓥꓳ꓿ ꓠꓲꓸ ꓐꓯ ꓓꓴ ꓠꓲ ꓓꓵꓽ ꓖꓴ ꓟꓽ ꓓ ꓑꓶꓸ ꓓꓴ ꓟꓽ ꓓꓵꓽ ꓪ ꓡ ꓠꓲꓸ ꓠꓯ ꓕꓲ ꓟ ꓔꓯ ꓗꓸ ꓛꓲ ꓔꓯ ꓚ ꓢꓲ ꓠꓲ ꓓꓵꓽ ꓪ ꓪ꓿ ꓗꓸ ꓐꓯ ꓓꓽ ꓗꓪ ꓠꓲ ꓟꓽ ꓖꓲ ꓝꓲˍ ꓐ ꓟꓶ ꓚꓬꓴ ꓫꓵꓽ ꓕꓲ ꓟ ꓔꓯ ꓖꓲ ꓝꓲˍ ꓐ꓿ ꓟꓶ ꓡ ꓡꓳ ꓚꓬꓴ ꓚꓬꓴ ꓟꓽ ꓔꓯ ꓚ ꓝꓲˍ ꓠꓲ ꓚꓬꓴ ꓟꓽ ꓔꓯ ꓔꓯ ꓑ ꓠꓽ ꓬꓲ ꓓꓳꓽ ꓬꓲ ꓓꓳꓽ ꓚ ꓛꓲ ꓟꓲ ꓕꓯ ꓔꓯ ꓢꓲ ꓗꓪ ꓡ ꓐꓷ ꓖꓶ ꓕꓲ ꓘꓪ ꓕꓲ ꓡꓰ ꓖꓲ ꓓꓯ ꓙꓳ ꓗꓪ ꓟꓯꓼ ꓒ ꓗꓹ ꓕꓲ ꓡꓰ ꓖꓲ ꓗꓹ ꓔ ꓥꓳ ꓟ ꓕꓲ ꓮ ꓐꓯ ꓠꓲ ꓕꓲ ꓛꓱꓽ ꓙꓳ ꓕꓲ ꓧꓶꓸ ꓠꓲ ꓓꓵꓽ ꓟꓽ ꓛꓲ ꓪ ꓥꓳ ꓠꓯ꓿ ꓡꓯꓼ ꓓꓵꓽ ꓟꓸ ꓗꓴ ꓢꓲ ꓓꓴ ꓥꓳ ꓐꓯ ꓓꓴ ꓟ ꓕꓲ ꓗꓪ ꓔ ꓛꓲ ꓚ ꓡ ꓶ ꓔ ꓟꓽ ꓡ ꓙꓰ ꓛꓳ ꓥꓳ ꓐꓯ ꓠꓲ ꓠꓲ ꓚꓵ ꓛꓲ ꓤ ꓡꓰ ꓔ ꓟ ꓠꓯ ꓗꓹ ꓛꓲ ꓠꓯ ꓕꓲ ꓟ ꓠꓯ ꓕꓲ ꓡꓰ ꓙꓱ ꓩꓴ ꓡ ꓠꓴ ꓟ ꓛꓲ ꓛꓲ ꓤ ꓦ ꓠꓹ ꓮ ꓓꓲ ꓡꓰ ꓠꓲ ꓗꓪ ꓫꓬ ꓐꓯ ꓓꓴ ꓠꓴ ꓪꓽ ꓖꓶ ꓠꓲꓹ ꓟ ꓔꓯ ꓠꓲꓹ ꓘꓪ ꓫꓵ ꓐꓷˍ ꓥꓳ ꓕꓲ ꓟ ꓟꓲ ꓠꓲꓹ ꓛꓵ ꓢꓯꓼ ꓟ ꓔꓯ ꓠꓯ ꓪꓲ-ꓓꓲ-ꓳ ꓟ ꓛꓳꓽ ꓢꓲ ꓠꓲ ꓦ ꓠꓹ ꓙꓳ ꓙꓳ ꓟꓲ ꓦꓲ ꓢꓯꓼ ꓤ ꓛꓲ ꓛꓲ ꓤ꓿ ꓛꓲ ꓙꓲ ꓓꓵꓽ ꓠꓬꓲ ꓬꓰ ꓪ ꓕꓲ ꓡꓰ ꓪꓲ-ꓓꓲ-ꓳ ꓟ ꓕꓲ ꓗꓳꓸ ꓕꓲ ꓡꓰ꓿ ꓮꓳ ꓘꓰ ꓐꓯ ꓠꓽ ꓠꓲ ꓕꓲ ꓗꓪ ꓛꓲ ꓓꓰꓽ ꓥ ꓢꓴ ꓪ ꓫꓬꓹ ꓠꓯ ꓠꓽ ꓠꓲ ꓮ ꓗꓪ ꓖꓲ ꓠ ꓗꓹ ꓡ ꓥ ꓢꓴ ꓡꓰ ꓖꓶ ꓠꓲ ꓦ ꓠꓯ ꓮ ꓗꓪ ꓖꓲ ꓠ ꓗꓹ ꓡ ꓐꓯ ꓖꓶ ꓮ ꓡꓲ ꓡꓯꓼ ꓫꓵ ꓔꓯ ꓡꓰ ꓛꓲ ꓙꓲ ꓓꓵꓽ ꓟꓸ ꓖꓶ ꓓꓴ ꓥ ꓐꓯ ꓓꓴ ꓟ ꓟꓲ ꓟꓲ ꓠꓬ ꓟꓯꓻ ꓖ ꓚꓳ ꓩꓴ ꓪ꓿ ꓮ ꓖꓶ ꓪꓲ-ꓓꓲ-ꓳ ꓔꓲ ꓟ ꓠꓲ ꓫꓴ ꓫꓴ ꓗꓷ ꓫꓵꓽ ꓥ ꓮ ꓗꓹ ꓢꓲ ꓡꓯ ꓟ ꓘꓶ ꓢꓲ ꓑꓯ ꓫꓬꓼ ꓔ ꓟ ꓑꓶꓸ ꓓꓴ ꓟꓽ ꓡ ꓓꓽ ꓖꓴ ꓟ ꓔꓯ ꓚ ꓚꓳ ꓟ ꓑꓶꓸ ꓓꓴ ꓦ ꓠꓯ ꓕꓲ ꓖ ꓖꓲ ꓠ ꓗꓹ ꓐꓰ ꓠꓲ ꓟ ꓖꓶ ꓡꓯꓼ ꓫꓵ ꓓꓵꓽ ꓢꓴ ꓗꓷ ꓩꓴ ꓡ ꓓꓴ ꓥꓳ ꓐꓯ ꓓꓴ ꓥꓳ ꓠꓯ꓿ ꓮ ꓡꓯ ꓥ ꓫꓸ ꓪ ꓟꓽ ꓕꓱ ꓕꓱ ꓟꓽ ꓡ ꓙꓰ ꓢꓯꓼ ꓟ ꓔꓯ ꓔꓯ ꓑ ꓙꓽ ꓝꓲ ꓢꓯꓼ ꓠꓴ ꓔꓯ ꓮ ꓡ ꓠꓲꓹ ꓗꓪ ꓫꓬ ꓗꓹ ꓛꓲ ꓛꓲ ꓡꓰ ꓟꓶ ꓪꓽ ꓡꓯ ꓫꓬ ꓡꓰ꓿ ꓳ ꓘꓰ ꓐꓯ ꓧꓪ ꓧꓪ꓿ ꓙꓲ ꓙꓲ ꓡꓳ ꓠꓽ ꓠꓲ ꓬꓲ ꓓꓳ ꓖꓬ ꓐꓴ ꓓꓰ ꓫꓬ ꓫꓬ ꓡꓰ ꓥꓳ ꓐꓯ ꓓꓳ ꓔꓯ ꓔꓯ ꓟ ꓥꓳ ꓟ ꓔꓯ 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 ꓬꓲ ꓗꓪ ꓠꓽ ꓡꓰ ꓚꓬ ꓔꓯ ꓡ ꓛꓲ ꓙꓲ ꓔꓯ ꓔꓯ ꓬꓲ ꓙꓳ ꓥꓳ ꓟ ꓔꓯ ꓑ ꓠꓽ ꓡ ꓣꓳ ꓥ ꓠꓴ ꓠꓽ ꓠꓬꓲ ꓚ ꓡ ꓬꓰ ꓥꓳ꓿ ꓟ ꓠꓲ ꓟꓽ ꓡ ꓓ ꓗꓪ ꓟ ꓔꓯ ꓚ ꓘꓴ ꓚ ꓕꓲ ꓟ ꓔꓯ ꓚ ꓬꓰ ꓚ ꓡ ꓬꓰ ꓥꓳ꓿ ꓒꓲ ꓡꓲ ꓗꓹ ꓓ ꓗꓪ ꓪ ꓡꓯ ꓓꓰ ꓥ ꓪ ꓐꓯ ꓧꓪ ꓧꓪ ꓮ ꓙꓵ ꓢꓲ ꓔꓯ ꓔꓯ ꓠꓲ ꓢꓳ ꓮꓸ ꓔꓯ ꓮ ꓬꓲ ꓬꓴ ꓓꓲ ꓩ ꓠꓲ ꓪ ꓢꓲ ꓡꓲ ꓤ ꓗꓷ ꓐ ꓟ ꓠꓬ ꓪ ꓬꓰ꓿